ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓠꓬꓲ ꓠꓬꓲ ꓗꓪ ꓣꓳ ꓐꓴ ꓑꓸ ꓙꓽ ꓪ ꓟ ꓠꓬ ꓢꓲ ꓫꓸ ꓓꓳ ꓶ ꓔꓱꓹ ꓕ ꓟ ꓠꓱꓸ ꓐꓯꓼ ꓙꓵꓻ ꓠꓲꓹ ꓐꓰ ꓫꓸ ꓕꓱ ꓟ ꓙꓱ ꓢꓲ ꓙ ꓟꓳ ꓙ ꓘꓶꓽ ꓐꓰ ꓟꓴ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓓꓳ ꓶ ꓞꓳ ꓔꓯ ꓢꓲ-ꓢꓲ-ꓡꓲ-ꓬ ꓗꓴ ꓢꓲ ꓟꓲ ꓡꓰ ꓔꓱꓹ ꓕ ꓟ ꓖꓴ ꓩꓴ ꓡ ꓥꓳ꓿ ꓬꓰ-ꓢꓴ ꓙꓲ-ꓢꓴ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓣꓳ ꓮꓽ ꓙꓵ ꓠꓬ ꓪꓴ-ꓢ ꓡꓰ ꓢꓲ ꓔ ꓟ ꓟꓶˍ ꓡꓳ ꓐꓯ ꓟ ꓔꓯ ꓠꓬꓲꓸ ꓠꓬꓲ ꓟ ꓪꓴ-ꓢ ꓐꓯ ꓘꓶ ꓥ ꓟ ꓡꓴꓽ ꓘꓹ ꓔꓳ ꓶ 6 ꓕꓱ 12 ꓝꓲ ꓗꓪ ꓐꓰ 19 ꓝꓲ ꓗꓪ ꓛꓲ ꓣꓳ ꓔꓯ ꓐꓯ ꓟꓸ ꓖꓶ ꓡ ꓔꓬ ꓡꓳ꓿ ꓣꓳ ꓕꓲ ꓣꓳ ꓡꓰ ꓕꓲ ꓣꓳ ꓠꓬ ꓣꓳ ꓔꓯ ꓙꓲ-ꓢꓴ ꓢꓲ ꓤ ꓢꓶ ꓗꓪ ꓘꓴ ꓟꓶˍ ꓟ ꓔꓯ ꓝꓮꓲ ꓓꓵꓽ ꓙ ꓕ ꓠꓬꓲ ꓠꓹ ꓟ ꓥ ꓡꓳ꓿ ꓣꓳ ꓠꓬ ꓣꓳ ꓚꓲ ꓛꓬ ꓡꓰ ꓙꓵꓻ ꓢꓲ ꓖꓳ ꓓꓱ ꓔꓲꓹ ꓟꓶ ꓔ ꓡꓳ ꓐꓯ ꓥ ꓟꓲ ꓙꓵꓻ ꓠꓲꓹ ꓖꓳ ꓟ ꓬꓲ ꓫꓵꓸ ꓠꓬ ꓪꓴ-ꓢ ꓗꓪ ꓐꓰ ꓡꓻ ꓟ ꓥ ꓡꓳ꓿ ꓪꓴ-ꓢ ꓠꓲꓹ ꓡꓶꓽ ꓟꓽ ꓚꓳ ꓕꓯ ꓠꓽ ꓮ ꓡꓲ ꓕꓲ ꓣꓳˍ ꓟꓲ ꓙꓵꓻ ꓠꓲꓹ ꓬꓲ ꓫꓵꓸ ꓖꓳ ꓟ ꓔꓯ ꓟꓶ ꓟꓽ ꓓ꓿ ꓕꓱ ꓟ ꓑꓶꓸ ꓓꓴ ꓣꓳ ꓮꓽ ꓙꓵ ꓠꓬ ꓪꓴ-ꓢ ꓡꓰ ꓢꓲ ꓚꓰꓸ ꓔ ꓟ ꓟꓶˍ ꓡꓳ ꓐꓯ ꓟ ꓠꓬ ꓡꓳ ꓟꓳꓻ ꓟꓳꓻ ꓡꓰ ꓥ ꓡꓳ꓿ ꓔꓲ ꓢꓲꓽ ꓢꓲ ꓡꓰ ꓥ ꓡꓳ꓿ ꓖꓳ ꓟ ꓐꓴ ꓠꓬꓲ ꓣꓳ ꓠꓬ ꓣꓳ ꓘꓳ ꓣꓴ ꓟꓶ ꓔ ꓟ ꓙꓲ-ꓢꓴ ꓢꓲ ꓤ ꓙꓵꓻ ꓠꓲꓹ ꓬꓲ ꓫꓵꓸ ꓔꓯ ꓟꓬꓽ ꓡ ꓠꓹ ꓟ ꓢꓯꓼ ꓕꓵꓼ ꓠ ꓗꓹ ꓡꓳ꓿ ꓪꓴ-ꓢ ꓤ ꓪꓴ-ꓢ ꓮꓸ ꓟꓲꓽ ꓒꓬꓱꓼ ꓡ ꓟ ꓙꓵꓽ ꓪ ꓟꓶ ꓗꓷ ꓟ ꓡꓰ ꓐꓰ ꓪꓴ-ꓢ ꓬꓲ ꓤ ꓚꓵ ꓮꓸ ꓟꓲꓽ ꓚꓵ ꓒꓬꓱꓼ ꓡ ꓠꓹ ꓟ ꓐꓱ ꓶ ꓞꓳ ꓜꓴ ꓢꓯꓼ ꓔꓬ ꓠ ꓗꓹ ꓡꓳ꓿ ꓪꓴ-ꓢ ꓤ ꓪꓴ-ꓢ ꓮꓸ ꓟꓲꓽ ꓒꓬꓱꓼ ꓡꓰˍ ꓟ ꓗꓪ ꓐꓰ ꓣꓳ ꓔꓯ ꓗꓷꓹ ꓶ ꓡꓰ ꓝꓲˍ ꓟ ꓫꓸ ꓕꓱ ꓘꓶꓽ ꓣꓱꓽ ꓬꓰ ꓚꓱꓹ ꓞꓳ ꓜꓳ ꓚꓱꓹ ꓝꓴꓲ ꓕꓱ ꓟꓬ ꓫꓵꓽ ꓔꓯ ꓢꓯꓼ ꓕꓵꓼ ꓢꓲ ꓠꓬꓲ ꓤ ꓟꓳ ꓠ ꓗꓹ ꓡꓳ꓿ ꓪꓴ-ꓢ ꓡꓰ ꓣꓳ ꓔꓯ ꓢꓲ ꓣꓴˍ ꓕꓯ ꓣꓳ ꓟꓬꓱꓺ ꓔꓯ ꓘꓴ ꓢꓲ ꓢꓲ ꓣꓴˍ ꓟ ꓥ ꓡꓳ꓿ ꓖꓳ ꓟ ꓑꓶꓸ ꓓꓴ ꓣꓳ ꓖꓳ ꓓꓱ ꓔꓲꓹˍ ꓟ ꓞꓲ ꓫꓸ ꓟ ꓢ-ꓗꓷ-ꓟꓯ-ꓔꓴ ꓔꓯ ꓘꓳ ꓣꓴˍ ꓕꓯ ꓣꓳ ꓢꓲ ꓫꓸ ꓟꓬꓱ ꓕꓲ ꓟ ꓟ ꓔꓯ ꓟꓬꓱˍ ꓟ ꓗꓪ ꓐꓰ ꓪꓴ-ꓢ ꓤ ꓪꓴ-ꓢ ꓮꓸ ꓟꓲꓽ ꓒꓬꓱꓼ ꓡ ꓟ ꓔꓯ ꓙꓵꓻ ꓢꓲ ꓣꓷꓠ ꓠ ꓗꓹ ꓡꓳ꓿ ꓠꓬꓲꓸ ꓠꓬꓲ ꓗꓪ ꓥ ꓟꓲ ꓢꓲ ꓒꓽ ꓬꓰ-ꓢꓴ ꓡꓰ ꓬꓲ ꓝꓲ ꓓꓴ 12 ꓣꓳ ꓔꓯ ꓬꓲ ꓪꓽ ꓟꓬꓱ ꓐꓰ ꓕꓲ ꓪꓽ ꓘꓴ ꓢꓲ ꓢꓲ ꓗꓷ ꓟ ꓥ ꓡꓳ꓿ ꓬꓲ ꓟꓬꓱ ꓔꓯ ꓘꓴ ꓢꓲ ꓢꓲˍ ꓟ ꓗꓪ ꓐꓰ ꓬꓲ ꓟꓬꓱ ꓖꓳ ꓟ ꓘꓴ ꓟꓶ ꓔ ꓟ ꓖꓳ ꓕꓲ ꓣꓳ ꓔꓯ ꓞꓳ ꓤ ꓮꓽ ꓟꓬꓹ ꓟꓲ ꓙꓽ ꓗꓪ ꓢꓲ ꓙ ꓟꓳ ꓙ ꓗꓷ ꓟ ꓥ ꓡꓳ꓿ ꓕꓱ ꓟ ꓑꓶꓸ ꓓꓴ ꓠꓬꓲꓸ ꓠꓬꓲ ꓣꓳ ꓐꓴ ꓥ ꓟꓲ ꓣꓳ ꓔꓯ ꓪꓴ-ꓢ ꓠꓬ ꓬꓲ ꓤ ꓬꓲ ꓮꓸ ꓟꓲ ꓕꓲ ꓣꓳˍ ꓡꓰ ꓐꓰ ꓣꓳ ꓖꓳ ꓓꓱ ꓔꓲ ꓟꓶˍ ꓕꓯ ꓡꓰ ꓢꓶ ꓙ ꓟꓳ ꓙ ꓗꓷ ꓟ ꓔꓯ ꓓꓵꓽ ꓙ ꓞꓲ ꓠ ꓗꓹ ꓡꓳ꓿ ꓪꓴ-ꓢ ꓣꓱꓽ ꓛꓰ ꓗꓪ ꓐꓰ ꓣꓳ ꓘꓳ ꓣꓳ ꓟꓶ ꓗꓷ ꓟ ꓝꓲ ꓢꓴ ꓢꓲ ꓤ ꓢꓶ ꓔꓯ ꓒꓵꓽ ꓗ ꓬꓰ ꓠ ꓗꓹ ꓡꓳ꓿ ꓝꓲ ꓢꓴ ꓢꓲ ꓤ ꓕꓲ ꓣꓳ ꓞꓳ ꓫꓱꓽ ꓠ ꓔ ꓟ ꓚꓱꓹ ꓐꓴ ꓔꓯ ꓞꓳ ꓫꓱꓽ ꓠ ꓗꓹ ꓡꓳ꓿ ꓝꓲ ꓢꓴ ꓢꓲ ꓤ ꓐꓴ ꓐꓱ ꓶ ꓕꓲ ꓟꓹ ꓟ ꓥꓳ ꓡꓳꓸ ꓓꓴ ꓥ ꓟ ꓕꓲ ꓞꓲ ꓕꓲ ꓑꓹ ꓟ ꓢꓯꓼ ꓟꓬ ꓔꓯ ꓟꓽ ꓟꓲ ꓡꓲ ꓡꓲ ꓐꓰ ꓮ ꓕꓯ ꓟꓲ ꓓꓵꓽ ꓙ ꓟꓶ ꓠ ꓗꓹ ꓡꓳ꓿ ꓡꓳꓹ ꓬꓰ ꓕꓯ ꓟꓴꓽ ꓗꓪ ꓗꓴꓷꓼ ꓗꓪ ꓕꓲ ꓞꓲ ꓕꓲ ꓑ ꓢꓯꓼ ꓟꓬ ꓔꓯ ꓣꓳ ꓠꓬ ꓑꓯꓹ ꓟꓶ ꓡꓰ ꓥꓳ꓿ ꓕꓱ ꓟ ꓮꓽ ꓙꓵ ꓐꓲ ꓜꓲꓼ ꓡꓰ ꓠꓹ ꓟ ꓣꓳ ꓠꓬ ꓪꓴ-ꓢ ꓬꓲ ꓚꓲ ꓛꓬ ꓡꓰ ꓢꓲ ꓔ ꓟ ꓤ ꓮꓸ ꓟꓲꓽ ꓥ ꓟ ꓔꓯ ꓙꓵꓻ ꓢꓲ ꓠꓬꓲ ꓚꓲ ꓛꓬ ꓘꓳ ꓣꓴ ꓔ ꓟ ꓝꓲ ꓢꓴ ꓢꓲ ꓤ ꓢꓶ ꓔꓯ ꓜꓲꓽ ꓓꓲ ꓡꓰ ꓟ ꓧꓹ ꓓꓲ ꓡꓰ ꓟ ꓚꓱꓹ ꓗꓪ ꓞꓳ ꓜꓳ ꓢꓯꓸ ꓔꓬ ꓓꓴ ꓬꓰ ꓡꓯ꓿ꓡꓲ ꓢꓴ ꓞꓳ ꓫꓵꓽ ꓫꓵꓽ ꓙꓲ ꓡꓯ꓿ ꓝꓮꓲ ꓚ ꓢꓲ ꓥ ꓟꓲ ꓔꓲ ꓑ ꓑꓲ ꓔ ꓚ ꓬꓳ ꓒꓴ ꓡꓰ ꓢꓲ ꓙ ꓟꓳ ꓙ ꓩꓴ ꓡ ꓟ ꓠꓱꓸ ꓐꓯ ꓙꓱ ꓠꓯ ꓐꓰ ꓫꓸ ꓕꓱ ꓟ ꓛꓴ ꓔꓯ ꓟꓳ ꓠ ꓠꓹ ꓓꓴ ꓬꓲ ꓡꓯ꓿ ꓧꓪ ꓧꓪ ꓕꓱ ꓕꓲ ꓙꓵꓹ ꓠꓱꓸ ꓐꓯ ꓙꓵꓻ ꓠꓬꓹ ꓐꓰ ꓫꓸ ꓕꓱ ꓟ ꓙꓵꓽ ꓗꓪ ꓠꓬ ꓐꓳ ꓓ ꓙꓵꓻ ꓠꓲꓹ ꓚꓱꓹ ꓔꓯ ꓟꓳꓸ ꓝꓸ ꓢꓷ ꓕꓱ ꓕꓲ ꓫꓵꓽ ꓠꓽ ꓥ ꓟꓲ ꓐꓯ ꓟꓸ ꓖꓶ ꓓꓴ ꓥꓳ꓿ ꓡꓳꓹ ꓟ ꓕꓲ ꓫꓵꓽ ꓠꓽ ꓗꓪ ꓢꓲ ꓓꓽ ꓓ ꓖꓳ ꓔ ꓟ ꓛꓱꓽ ꓟꓳꓻ ꓟ ꓚꓱꓹ ꓔꓯ ꓟꓳꓸ ꓣꓳ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓗꓪ ꓥ ꓟꓲ ꓝꓸ ꓢꓲ ꓠꓲ ꓖꓳ ꓔ ꓟ ꓔꓯ ꓛꓱꓽ ꓟꓳꓻ ꓓꓳ ꓡꓰ ꓕꓯ ꓒꓬꓱꓼ ꓡ ꓟ ꓐꓰ ꓮ ꓡꓲ ꓢꓲ ꓠꓲ ꓖꓳ ꓔ ꓟ ꓠꓬ ꓦ ꓕꓲ ꓒꓳꓹ ꓔꓯ ꓢꓲ ꓢꓯꓼ ꓕꓵꓼ ꓡ ꓟ ꓚꓱꓹ ꓔꓯ ꓟꓳꓸ ꓠ ꓠꓹ ꓓꓴ ꓬꓲ ꓡꓯ꓿ ꓖꓳ ꓔ ꓟ ꓛꓱꓽ ꓟꓳꓻ ꓓꓳ ꓗꓯꓸ ꓠꓬ ꓥꓪꓽ ꓦꓬꓼ ꓡꓳꓻ ꓕꓯ ꓟꓬꓱ ꓖꓶ ꓠꓹ ꓟ ꓐꓱ ꓑꓮꓲ ꓓꓽ ꓟ ꓬꓰˍ ꓡꓳ꓿ ꓖꓳ ꓡꓰ ꓑꓮꓲ ꓓꓽ ꓟ ꓬꓰˍ ꓕꓯ ꓦ ꓕꓲ ꓒꓳꓹ ꓔꓯ ꓢꓲ ꓗꓪ ꓮꓽ ꓘꓶꓸ ꓢꓯꓼ ꓕꓵꓼˍ ꓟ ꓧꓳꓽ ꓢ ꓒꓽ ꓡ ꓟ ꓒ ꓒꓴꓽ ꓖꓲ ꓒ ꓦꓲ ꓣꓳ ꓔꓯ ꓘꓴˍ ꓡꓳ꓿ ꓕꓱ ꓕꓲ ꓗꓳꓸ ꓗꓪ ꓮꓽ ꓡ ꓮꓽ ꓙꓵ ꓠꓬ ꓢꓲ ꓓꓽ ꓓ ꓖꓳ ꓔ ꓟ ꓔꓯ ꓪꓸ ꓔꓲꓸ ꓒ ꓟꓽ ꓥ ꓠꓬ ꓢꓲꓽ ꓫꓬ ꓢꓴ ꓗ ꓡ ꓓꓴ ꓥꓳ ꓐꓰ ꓐꓯˍ ꓐꓷ꓿ ꓖꓳ ꓡꓱ ꓥ ꓟꓲ ꓖꓳ ꓟ ꓦꓲ ꓣꓳ ꓠꓯꓸꓼ ꓗꓪ ꓟ ꓕꓲ ꓣꓳ ꓥ ꓟ ꓗꓳꓽ ꓓꓽ ꓠꓸ ꓐꓯˍ ꓟ ꓧꓳꓽ ꓢ ꓒ ꓡ ꓟ ꓒ ꓠꓬ ꓮ ꓡꓲ ꓐꓯˍ ꓥ ꓐꓯˍ ꓠꓬ ꓬꓲ ꓠꓬ ꓚꓵ ꓚꓵ ꓐꓳ ꓓ ꓪꓴ-ꓢ ꓒꓬꓱꓼ ꓡ ꓥꓳ ꓐꓰ ꓕꓱ ꓡꓱ ꓐꓯ ꓔ ꓐꓷ꓿ ꓢꓲ ꓓꓽ ꓓ ꓖꓳ ꓓꓳ ꓟ ꓠꓽ ꓠꓲ ꓪꓸ ꓔꓲꓸ ꓤ ꓠꓴ ꓥ ꓟ ꓪꓴꓸ ꓠꓬꓲ ꓠꓲ ꓮꓸ ꓫꓬ ꓟꓲ ꓙꓽ ꓫꓸ ꓟꓽ ꓛꓲ ꓣꓱꓽ ꓬꓰˍ ꓟ ꓥ ꓔ ꓑꓳꓸ ꓒ ꓐꓲ ꓒ ꓜꓲꓼ ꓬꓲ ꓐꓹ ꓐ ꓢꓴ ꓓꓳꓹ ꓓꓽ ꓟ ꓠꓬ ꓬꓲ ꓤ ꓔꓯ ꓕꓱ ꓡꓱ ꓛꓬ ꓐꓷ꓿ ꓖꓳ ꓟ ꓡꓰ ꓟꓽ ꓞꓲ ꓫꓸ ꓓꓴ ꓟꓶꓽ ꓓꓴ ꓟꓽ ꓙꓳ ꓡꓰ ꓠ ꓗꓹ ꓛꓲ ꓗꓹ ꓓꓴ ꓔꓯ ꓓꓰꓽ ꓢꓲ ꓠꓲ ꓬꓲ ꓤ ꓔꓯ ꓟꓸ ꓔ ꓐꓷ꓿ ꓖꓳ ꓟ ꓡꓰ ꓐꓰ ꓕꓲ ꓡꓰ ꓬꓲ ꓐꓹ ꓐ ꓠꓬ ꓟꓴꓽ ꓘꓳꓼ ꓒꓳꓹ ꓡ ꓟ ꓔꓯ ꓛꓳꓽ ꓢꓲ ꓠꓲ ꓪꓸ ꓔꓲꓸ ꓐꓱ ꓢ ꓐꓱ ꓕꓱ ꓡꓱ ꓬꓰ ꓔ ꓟ ꓙꓳ ꓐꓷ꓿ ꓬꓲ ꓐꓹ ꓐ ꓢꓴ ꓓꓳꓹ ꓓꓽ ꓟ ꓠꓬ ꓬꓲ ꓤ ꓢꓲ ꓓꓽ ꓓ ꓖꓳ ꓓꓳ ꓟ ꓔꓯ ꓪꓸ ꓔꓲꓸ ꓓꓽ ꓟ ꓒꓬꓱꓼ ꓡ ꓠꓹ ꓟ ꓠꓲꓹ ꓫꓵˍ ꓡꓳ꓿ ꓖꓳ ꓟ ꓪꓴꓸ ꓠꓬꓲ ꓠꓲ ꓬꓲ ꓤ ꓔꓯ ꓦ ꓕꓲ ꓒꓳꓹ ꓔꓯ ꓢꓲ ꓟꓸ ꓖꓶˍ ꓟ ꓟꓽ ꓬꓰ꓿ ꓖꓳ ꓟ ꓡꓰ ꓟꓽ ꓞꓲ ꓠꓻ ꓓꓴ ꓒꓬꓱꓽ ꓓꓴˍ ꓐꓰ ꓞꓳ ꓤ ꓫꓵꓻˍ ꓟ ꓚꓱꓹ ꓔꓯ ꓥ ꓟꓲ ꓠꓲꓹ ꓫꓸ ꓟꓲ ꓫꓸ ꓓꓴ ꓚꓱꓹ ꓔꓯ ꓥ ꓟꓲ ꓬꓲ ꓤ ꓢꓲ-ꓓ-ꓕ ꓖꯧ-ꓓ-ꓟ ꓔꓯ ꓟꓽ ꓟꓳꓻ ꓠ ꓕꓱ ꓡꓱ ꓬꓰˍ ꓡꓳ꓿ ꓢꓲ-ꓓ-ꓕ ꓖꯧ-ꓓ-ꓟ ꓠꓬ ꓬꓲ ꓟꓹ ꓟ ꓠꓬꓲ ꓟ ꓥ ꓟ ꓟ-ꓦ-ꓑ-ꓙ-ꓑ-ꓔꓲ ꓡꓯꓼ ꓒꓯꓹ ꓗꓪ ꓪꓴꓽ ꓡꓳ꓿ ꓬꓲ ꓞꓲꓼ 16 ꓘꓳꓼ ꓡꓳˍ ꓕꓯ ꓬꓲ ꓔꓯ ꓠꓬ ꓬꓲ ꓪꓽ ꓕꓲ ꓫꓵꓽ ꓕꓲ ꓪꓳꓼ ꓗꓪ ꓟ ꓤ ꓟꓶ ꓤ ꓕꓲ ꓣꓳˍ ꓐꓰ ꓬꓲ ꓔꓯ ꓦꓲ ꓕꓴꓽ ꓗꓪ ꓕꓴꓽ ꓖꓴˍ ꓡꓳ꓿ ꓡꓯꓼ ꓒꓯꓹ ꓝꓸ ꓖꓶˍ ꓡꓳ꓿ ꓕꓱ ꓟ ꓤ ꓟꓶ ꓟꓲ ꓠꓬ ꓬ-ꓢꓳ-ꓓ-ꓣ ꓥ ꓡꓳ꓿ ꓬ-ꓢꓳ-ꓓ-ꓣ ꓠꓬ ꓣ-ꓧꓳ-ꓡ ꓔꓯ ꓛꓱꓽ ꓟꓳˍ ꓡꓳ꓿ ꓖꓳ-ꓓ-ꓟ 29 ꓘꓳꓼ ꓡꓳ ꓡ ꓕꓯ ꓗ-ꓑꓲ-ꓡ-ꓪ-ꓢꓴ-ꓔꓴ ꓐꓯˍ ꓟ ꓡꓳ ꓒꓱ ꓓꓽ ꓪꓸ ꓔꓲ ꓕꓲ ꓣꓳˍ ꓡꓰ ꓐꓰ ꓬꓲ ꓠꓬ ꓔꓬ ꓗꓷꓳ꓿ ꓬꓲ ꓐꓹ ꓐ ꓠꓬ ꓬꓲ ꓤ ꓔꓯ ꓮꓸ ꓫꓵ ꓥ ꓟꓲ ꓙꓬꓽ ꓫꓸ ꓟꓽ ꓛꓲ ꓗꓸ ꓗꓸ ꓛꓲ ꓛꓲˍ ꓐꓰ ꓔꓬ ꓝꓸ ꓥ ꓟꓲ ꓬꓲ ꓠꓲꓹ ꓟ ꓘꓴꓽ ꓗꓪ ꓠꓬ ꓟꓲ ꓠꓯ ꓒꓴ ꓫꓵ ꓔꓯ ꓟꓽ ꓠꓲꓹ ꓫꓵ꓿ ꓕꓱ ꓟ ꓠꓬ ꓟꓽ ꓣꓳ ꓚꓲˍ ꓐꓰ ꓬꓲ ꓠꓲꓹ ꓟ ꓘꓴꓽ ꓗꓪ ꓕꓱ ꓡꓰ ꓓꓵꓽ ꓙꓽ ꓡꓳ꓿ ꓕꓲ ꓠꓬꓲ ꓙꓳˍ ꓕꓯ ꓖꓳ-ꓓ-ꓟ ꓠꓬ ꓬꓲ ꓐꓹ ꓐ ꓟꓽ ꓢꓷꓸ ꓡꓰ ꓠ ꓬꓲ ꓚꓳꓽ ꓒꓯꓹ ꓐꓴˍ ꓐꓰ ꓙ ꓫꓱꓽ ꓡ ꓡꓳ꓿ ꓖꓳ ꓕꓯ ꓬꓲ ꓠꓬ ꓞꓳ ꓟꓳꓽ ꓞꓳ ꓔꓲ ꓬꓲ ꓓꓰꓽ ꓝꓲꓸ ꓡꓯꓸ ꓘꓴꓸ ꓘꓴˍ ꓐꓰ ꓠꓲ ꓙ ꓫꓱꓽ ꓔꓬ ꓟ ꓕꓲ ꓣꓳ ꓔꓯ ꓟꓳꓻˍ ꓠꓬ ꓮ ꓕꓱ ꓟ ꓠꓽ ꓮ ꓡꓲ ꓫꓵꓽ ꓞꓳ ꓤ ꓥꓯ ꓐꓰ ꓠ ꓠꓬꓲˍ ꓕꓯ ꓬꓲ ꓮꓸ ꓟꓴꓽ ꓖꓼ ꓡꓰ ꓖꓼ ꓢꓴ ꓛꓬ ꓠ ꓠꓬ ꓬꓲ ꓔꓯ ꓡꓰ ꓐꓯ ꓖꓶˍ ꓥ ꓐꓯ ꓠꓬ ꓞꓳ ꓤ ꓐꓯˍ ꓟ ꓠꓬ ꓕꓲ ꓠꓬꓲ ꓙꓳˍ ꓕꓯ ꓕꓱ ꓡꓰ ꓗꓷ ꓡ ꓓꓴ ꓥꓳ꓿ ꓛꓱꓽ ꓟꓳꓻ ꓡ ꓪꓴꓽ ꓡ ꓬꓲ ꓟꓶꓽ ꓗꓪ ꓠꓬ ꓕꓱ ꓡꓰ ꓞꓳ ꓟꓳꓽ ꓓꓰꓽ ꓝꓲꓸ ꓡꓯꓸ ꓘꓴꓸ ꓘꓴˍ ꓐꓰ ꓠꓲ ꓕꓱ ꓡꓰ ꓗ ꓡ ꓢꓲ ꓠꓬꓲ ꓬꓲ ꓟꓶꓽ ꓗꓪ ꓠꓬ ꓫꓵꓻ ꓡ ꓓꓴ ꓥꓳ ꓐꓰ ꓕꓱ ꓡꓰ ꓟꓸ ꓖꓶˍ ꓡꓳ꓿ ꓠꓻ ꓓꓴ ꓒꓬꓽ ꓓꓴ ꓔꓳꓹ ꓜꓳꓽ ꓔꓬ ꓢꓴ ꓕꓲ ꓣꓳ ꓔꓯ ꓟꓳꓻ ꓕꓯ ꓥ ꓟꓲ ꓬꓲ ꓠꓬ ꓮ ꓡꓲꓳ꓿ ꓖꓳ ꓟ ꓡꓰ ꓟꓽ ꓞꓲ ꓫꓵꓻˍ ꓟ ꓞꓳ ꓟꓳꓻ ꓔꓯ ꓚꓱꓸ ꓡ ꓕꓯ ꓥ ꓟꓲ ꓬꓲ ꓠꓬ ꓮꓽ ꓘꓶꓸ ꓮ ꓡꓲꓳ꓿ ꓖꓳ ꓟ ꓠꓬ ꓬꓲ ꓕꓲ ꓞꓲꓼ ꓔꓯ ꓮ ꓡꓲ ꓓꓴ ꓓꓽ ꓟ ꓗꓷ ꓡꓰ ꓢꓲ ꓠꓲ ꓒꓳꓹ ꓡꓰ ꓡ ꓟ ꓕꓱ ꓡꓰ ꓗꓷ ꓡ ꓓꓴ ꓟ ꓥ ꓪ꓿ ꓖꓳ ꓡꓱ ꓢꓲ ꓠꓬꓲ ꓬꓲ ꓠꓬ ꓪꓸ ꓔꓲ ꓐꓱ ꓗꓪ ꓐꓰ ꓓꓳ ꓡ ꓢꓲ ꓠꓬꓲ ꓤ ꓚꓲꓸ ꓚꓲꓸ ꓔ ꓟ ꓪꓽ ꓘꓴˍ ꓟ ꓦ ꓕꓲ ꓒꓳꓹ ꓔꓯ ꓢꓲ ꓢꓯꓼ ꓕꓵꓼˍ ꓟ ꓕꓱ ꓡꓱ ꓫꓵꓽ ꓔꓯ ꓬꓲ ꓪꓴꓸ ꓔꓴˍ ꓡꓳ꓿ ꓕꓱ ꓡꓱ ꓬꓲ ꓟꓳꓻ ꓗꓷ ꓟ ꓠꓻ ꓓꓴ ꓒꓬꓽ ꓓꓴ ꓔꓳꓹ ꓜꓳꓽ ꓔꓬ ꓟ ꓫꓸ ꓙꓵ ꓟꓶꓽ ꓙꓰ ꓓꓴ ꓔꓳꓹ ꓜꓳꓽ ꓔꓬ ꓟ ꓫꓵꓻˍ ꓟ ꓚꓱꓹ ꓔꓯ ꓬꓲ ꓟꓳꓻ ꓠꓬ ꓬꓲ ꓒꓳꓹ ꓡꓰ ꓡ ꓟ ꓗꓷ ꓡꓰꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷꓸ ꓠ ꓠꓽ ꓓꓴ ꓬꓰ ꓡꓯ꓿ ꓙꓽ ꓢꓲ ꓐꓯ ꓟꓽ ꓔꓯ ꓫꓵꓻ ꓤ ꓢꓲ ꓠꓬꓲ ꓠꓲꓹ ꓠꓴ ꓖꓶ ꓡꓯ ꓥꓯ ꓮ ꓟꓲ ꓡꓯꓳ꓿ ꓠꓴ ꓟ ꓠꓲꓹ ꓠꓴ ꓮ ꓐꓯ ꓟꓲ ꓠꓲꓹ ꓜꓳ ꓬꓰ ꓮ ꓐꓯ ꓟꓲ ꓥꓪ ꓠꓴ ꓔꓯ ꓚꓵ ꓚꓵ ꓠꓲꓹ ꓠꓴ ꓗꓹ ꓟ ꓑꓶꓸ ꓓꓴ ꓥꓪ ꓮ ꓕꓯ ꓟꓲ ꓠꓴ ꓪꓰ ꓕꓲ ꓪꓽ ꓔꓯ ꓠꓲꓹ ꓫꓵ ꓤ ꓗꓪ ꓛꓬ ꓐꓯ ꓟꓲ ꓠꓴ ꓦ ꓐꓯ ꓡꓰ ꓟꓳ ꓢꓲ ꓠꓲ ꓔꓯ ꓮ ꓕꓯ ꓟꓲ ꓥꓪ ꓢꓲ ꓙꓰ ꓟꓳ ꓡꓳ ꓔꓬ ꓠꓲꓹ ꓟ ꓠꓯ ꓘꓴ ꓗꓪ ꓠꓴ ꓔꓯ ꓓꓰꓽ ꓠꓲꓹ ꓠꓴ ꓔꓬ ꓥꓪ ꓔꓯ ꓫꓵꓻ ꓤ ꓡꓯ ꓥꓪ ꓔꓯ ꓠꓲꓹ ꓠꓴ ꓡꓯ ꓥꓪ ꓔꓯ ꓫꓵꓻ ꓤ ꓐꓯ ꓥꓪ ꓔꓯ ꓠꓲꓹ ꓠꓴ ꓗꓷ ꓡꓯ꓿ ꓤ ꓗꓪ ꓛꓲ ꓐꓯ ꓟꓲ ꓠꓴ ꓦ ꓐꓯ ꓡꓰ ꓟꓳ ꓢꓲ ꓠꓬꓲ ꓔꓯ ꓮ ꓕꓯ ꓡꓰ ꓟꓽ ꓢꓲ ꓙꓰ ꓥꓳ ꓡꓳ ꓔꓬ ꓠꓲ ꓟ ꓠꓯ ꓘꓳ ꓗꓪ ꓠꓴ ꓔꓯ ꓓꓰ ꓠꓲ ꓠꓴ ꓔꓯ ꓥꓪ ꓔꓯ ꓫꓵ ꓤ ꓡꓯ ꓥꓪ ꓔꓯ ꓠꓲ ꓠꓴ ꓡꓯ ꓥꓪ ꓔꓯ ꓫꓵ ꓤ ꓐꓯ ꓥꓪ ꓔꓯ ꓠꓲ ꓠꓴ ꓗꓷ ꓡꓯ꓿ꓕꓱ ꓕꓲ ꓑꓹ ꓗꓪ ꓥ ꓟꓲ ꓢꓲ ꓤ ꓟꓳ ꓤ ꓘꓶꓽ ꓔꓯ ꓟꓸ ꓒ ꓐꓲ ꓔ ꓥꓪ ꓣꓳ ꓢꓶꓽ ꓡꓰ ꓐꓯ ꓟꓽ ꓗꓷ ꓩꓴ ꓡ ꓥꓳ꓿ ꓮ ꓣꓱ ꓐꓰ ꓡꓲ ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓐꓰ ꓡꓲ ꓢꓴ ꓫꓵꓽ ꓐꓴ ꓮꓽ ꓙꓵ ꓧꓪ ꓧꓪ ꓔꓬ ꓡ꓿ ꓠꓬꓲꓸ ꓠꓬꓲ ꓢꓷꓸ ꓙ ꓟꓳ ꓙ ꓘꓶꓽ ꓠꓯꓸꓼ ꓗꓪ ꓥꓪ ꓢꓷꓸ ꓙ ꓟꓳ ꓙ ꓠꓲꓹ ꓫꓵˍ ꓟ ꓚꓱꓹ ꓕꓲ ꓫꓵꓽ ꓙꓳˍ ꓡꓳ꓿ ꓕꓱ ꓟ ꓠꓬ ꓣꓳ ꓟꓲ ꓠꓯ ꓡ ꓞꓳ ꓮꓽ ꓟ ꓥ ꓟꓲ ꓞꓳ ꓙꓳ ꓢꓯꓸ ꓔꓬ ꓕꓯ ꓔꓳꓹ ꓜꓳꓽ ꓡ ꓟ ꓚꓱꓹ ꓥ ꓔ ꓑꓳꓸ ꓗꓪ ꓬꓻ ꓟꓴ ꓠꓹ ꓟ ꓬꓲ ꓚꓱꓹ ꓞꓲ ꓫꓵꓽ ꓔꓯ ꓥꓪ ꓢꓷꓸ ꓙ ꓟꓳ ꓙ ꓠꓲꓹ ꓫꓵˍ ꓥꓳ꓿ ꓮ ꓡꓲ ꓕꓲ ꓣꓳ ꓥ ꓟꓲ ꓣꓳ ꓞꓳ ꓙꓳ ꓔꓬ ꓟ ꓜꓶꓻ ꓦꓬꓼ ꓠꓬꓲ ꓗꓪ ꓣꓳ ꓬꓰˍ ꓟ ꓟꓲꓽ ꓚꓱꓹ ꓥ ꓔ ꓑꓳꓸ ꓗꓪ ꓢ ꓢ ꓡꓳꓹ ꓣꓳ ꓫꓵꓽ ꓟꓽ ꓙꓳˍ꓿ ꓖꓳ ꓟ ꓡꓰ ꓐꓰ ꓖꓳ ꓬꓰˍ ꓟ ꓟꓲꓽ ꓚꓱꓹ ꓥ ꓔ ꓑꓳꓸ ꓗꓪ ꓘꓶꓻ ꓡꓶꓽ ꓓꓴ ꓫꓸ ꓙꓵ ꓓꓴ ꓮꓽ ꓟꓬꓹ ꓕꓱ ꓡꓰ ꓔꓳꓹ ꓜꓳꓽ ꓚꓰꓼ ꓥꓳ꓿ ꓖꓳ ꓟ ꓔꓯ ꓧꓪꓸ ꓡꓰ ꓕꓽ ꓢꓷꓸ ꓣꓳ ꓬꓰˍ ꓟ ꓟꓲꓽ ꓠꓬ ꓟꓬꓽ ꓠꓬꓲ ꓒꓵꓽˍ ꓟ ꓟꓬꓽ ꓠꓬꓲ ꓙꓲ ꓖꓴ ꓙꓳˍ ꓟ ꓬꓲ ꓒꓵꓽ ꓣꓳ ꓪ ꓡ ꓥꓳ꓿ ꓧꓪꓸ ꓪ ꓡꓰ ꓥꓳ꓿ ꓖꓳ ꓡꓱ ꓬꓰˍ ꓕꓯ ꓣꓳ ꓠꓯꓸꓼ ꓗꓪ ꓔꓳꓹ ꓜꓳꓽ ꓡ ꓟ ꓚꓱꓹ ꓕꓲ ꓐꓱ ꓔꓯ ꓢꓷꓸ ꓙ ꓟꓳ ꓙ ꓠꓲꓹ ꓫꓵˍ ꓥꓳ꓿ ꓣꓳ ꓮꓸ ꓫꓵ ꓕꓲ ꓫꓵꓽ ꓬꓰˍ ꓥ ꓟꓲ ꓣꓳ ꓬꓰˍ ꓟ ꓚꓱꓹ ꓠꓯꓸꓼ ꓗꓪ ꓕꓶꓻ ꓕꓶꓻ ꓬꓰ ꓐ ꓡ ꓠꓹ ꓟ ꓠꓬ ꓠꓸ ꓐ ꓕꓲ ꓗꓪ ꓠꓬ ꓠꓴ ꓠꓯꓸꓼ ꓗꓪ ꓠꓲꓹ ꓟ ꓠꓻ ꓚꓱꓹ ꓙꓳˍ ꓠꓬ ꓕꓲ ꓑꓹ ꓤ ꓖꓳ ꓟ ꓔꓯ ꓟꓲꓽ ꓡꓲꓽ ꓗꓷ ꓢꓲ ꓬꓰ ꓠ ꓔ ꓡꓳ꓿ ꓠꓬꓲꓽ ꓗꓪ ꓠꓬ ꓠꓴ ꓠꓲꓹ ꓡꓶꓽ ꓔꓯ ꓟꓲꓽ ꓙꓬ ꓢꓲ ꓗꓪ ꓕꓽ ꓛ ꓐꓯ ꓠꓲꓹ ꓫꓵˍ ꓠꓬ ꓣꓳ ꓬꓰˍ ꓟ ꓟꓲꓽ ꓠꓯꓸꓼ ꓗꓪ ꓣꓳ ꓠꓲꓹ ꓡꓶꓽ ꓔꓯ ꓕꓲ ꓛꓳ ꓐꓷˍ ꓠꓬ ꓣꓳ ꓬꓰˍ ꓟ ꓟꓲꓽ ꓠꓬ ꓬꓲ ꓑꓶꓸ ꓞꓰꓹ ꓟꓽ ꓓ꓿ ꓖꓳ ꓟ ꓪꓴꓸ ꓠꓬꓲ ꓣꓳ ꓠꓲꓹ ꓡꓶꓽ ꓔꓯ ꓮꓽ ꓘꓶꓸ ꓟꓽ ꓛꓳ ꓛꓳ ꓬꓰˍ ꓟ ꓟꓲꓽ ꓚꓱꓹ ꓔꓯ ꓟꓬꓽ ꓠꓬꓲ ꓕꓶꓻ ꓡꓰ ꓠ ꓢꓯꓼ ꓕꓵꓼ ꓠ ꓗꓹ ꓡꓳ꓿ ꓬꓰ ꓠ ꓗꓹ ꓡꓳ꓿ ꓢ ꓗꓪ ꓠꓬ ꓮꓸ ꓫꓵ ꓕꓲ ꓫꓵꓽ ꓬꓰˍ ꓥ ꓟꓲ ꓣꓳ ꓬꓰˍ ꓟ ꓟꓲꓽ ꓚꓱꓹ ꓥ ꓔ ꓑꓳꓸ ꓗꓪ ꓔꓳꓹ ꓜꓳꓽ ꓡ ꓟ ꓮꓽ ꓙꓵ ꓔꓯ ꓠꓴ ꓙꓽ ꓜꓲꓼ ꓠꓲꓹ ꓡꓰ ꓠꓴ ꓠꓲꓹ ꓟ ꓗꓪ ꓗꓷ ꓔ ꓢꓲ ꓖꓳ ꓟ ꓠꓬ ꓠꓴ ꓐꓱ ꓶ ꓢꓯꓼ ꓪꓽ ꓒꓬꓱꓼ ꓡꓰ ꓝꓲ꓿ ꓡꓲ ꓗꓪ ꓠꓬ ꓫꓵꓽ ꓖ ꓕꓲ ꓖ ꓗꓪ ꓐꓰ ꓦꓯꓹ ꓝꓮꓲ ꓕꓲ ꓖ ꓖ ꓠꓹ ꓟ ꓔꓯ ꓠꓴ ꓖ ꓑꓶꓸ ꓠ ꓔ ꓥꓳ꓿ ꓥꓪꓽ ꓗꓪ ꓠꓬ ꓠꓴ ꓬꓰˍ ꓟ ꓟꓲꓽ ꓔꓯ ꓠꓴ ꓘꓳ ꓣꓴ ꓐ ꓡ ꓠꓹ ꓥ ꓐꓯ ꓠꓲꓹ ꓫꓵˍ ꓟ ꓠꓬ ꓠꓴ ꓬꓰˍ ꓟ ꓟꓲꓽ ꓔꓯ ꓠꓱꓸ ꓐꓯꓼ ꓢꓴ ꓡꓰ ꓐꓯ ꓡꓳ ꓫꓵꓽ ꓜꓲ ꓡꓳ ꓫꓵꓽ ꓫꓱꓸ ꓖꓶ ꓡꓳ ꓫꓵꓽ ꓮꓽ ꓙꓵ ꓔꓯ ꓠꓴ ꓘꓳ ꓣꓴ ꓐ ꓡ ꓠꓽ ꓔ ꓥ꓿ ꓘꓳ ꓣꓴ ꓐ ꓡꓰ ꓝꓲ ꓝꓮꓲ ꓛꓳꓼ ꓗꓪ ꓠꓬ ꓡꓳꓹ ꓬꓰˍ ꓟ ꓚꓱꓹ ꓗꓪ ꓐꓰ ꓢꓷꓸ ꓠꓲꓹ ꓚꓳꓽ ꓬꓲꓼ ꓠꓴ ꓣꓳ ꓪ ꓡꓰ ꓝꓲ ꓣꓳ ꓮꓸ ꓫꓵ ꓕꓲ ꓫꓵꓽ ꓬꓰˍ ꓥ ꓟꓲ ꓬꓰˍ ꓟ ꓠꓯꓸꓼ ꓗꓪ ꓘꓶꓻ ꓡꓶꓽ ꓓꓴ ꓫꓸ ꓙꓵ ꓓꓴ ꓮꓽ ꓟꓬꓹ ꓔꓳꓹ ꓜꓳꓽ ꓡ ꓐꓷˍ ꓥꓳ꓿ ꓖꓳ ꓡꓱ ꓐꓰ ꓘꓶꓻ ꓡꓶꓽ ꓡ ꓟ ꓚꓱꓹ ꓥ ꓔ ꓑꓳꓸ ꓠꓬ ꓟꓲꓽ ꓙꓬ ꓢꓲ ꓗꓪ ꓬꓰ ꓠꓹ ꓟ ꓟꓲꓽ ꓚꓱꓹ ꓥ ꓔ ꓑꓳꓸ ꓐꓰ ꓢꓷꓸ ꓠꓲꓹ ꓚꓳꓽ ꓬꓲꓼ ꓪ ꓡꓰˍ ꓟ ꓟꓲꓽ ꓖꓶ ꓡꓰ ꓝꓲ꓿ ꓝꓮꓲ ꓫꓵꓽ ꓗꓪ ꓠꓬ ꓠꓴ ꓮꓸ ꓫꓵ ꓚꓱꓹ ꓔꓯ ꓥ ꓟꓲ ꓖꓳ ꓟ ꓔꓯ ꓟꓽ ꓬꓰˍ ꓢꓲꓽ ꓟꓲꓽ ꓙꓬ ꓗꓪ ꓠꓴ ꓓꓵꓽ ꓙꓽ ꓢꓷꓸ ꓢꓳꓼ ꓢꓷꓸ ꓬꓰ ꓠ ꓔ ꓡꓳ꓿ ꓮꓽ ꓔꓳ ꓦ ꓓꓽ ꓗ ꓢꓴ ꓡꓰ ꓕꓱ ꓡꓱ ꓬꓲꓼ ꓕꓽ ꓕꓱ ꓡꓱ ꓪ ꓥ ꓐꓰ ꓐꓯˍ ꓟ ꓔꓯ ꓠꓴ ꓕꓽ ꓛꓳ꓿ ꓜꓲ ꓜꓲ ꓟꓳꓻ ꓟꓳꓻ ꓠꓴ ꓡꓳꓸ ꓠꓬꓲ ꓢꓷꓸ ꓢꓳꓼ ꓠꓬꓲ ꓢꓷꓸ ꓟꓲꓽ ꓖꓳ ꓟ ꓔꓯ ꓠꓴ ꓬꓰ ꓠ ꓗꓹ ꓡꓳ꓿ ꓦꓰꓼ ꓗꓪ ꓠꓬ ꓠꓱꓸ ꓐꓯꓼ ꓢꓴ ꓡꓰ ꓠꓴ ꓔꓯ ꓐꓯ ꓠꓬꓲꓸ ꓔ ꓟ ꓔꓯ ꓕꓽ ꓚ꓿ ꓠꓴ ꓚꓲꓸ ꓛꓬ ꓬꓰ ꓠꓹ ꓟ ꓟꓲꓽ ꓔꓯ ꓓꓽ ꓪꓴꓸ ꓛꓬ ꓢꓷꓸ ꓪꓴꓸ ꓓꓵ ꓛꓬ ꓢꓷꓸ ꓬꓰ ꓠ ꓔ ꓡꓳ꓿ ꓟꓲꓽ ꓣꓳ ꓗꓳ ꓡꓳ ꓗꓪ ꓠꓬ ꓣꓳ ꓬꓰˍ ꓟ ꓟꓲꓽ ꓔꓯ ꓬꓲ ꓑꓶꓸ ꓟꓽ ꓛꓵˍ ꓢꓲꓽ ꓕꓯ ꓠꓱꓸ ꓐꓯꓼ ꓢꓴ ꓡꓰ ꓮꓽ ꓟꓬꓹ ꓐꓯ ꓠꓬꓲꓸ ꓔꓳꓸ ꓫꓵꓽ ꓙꓳ ꓑꓶˍ ꓥꓳ꓿ ꓔꓳꓹ ꓜꓳꓽ ꓡ ꓚꓰꓼ ꓥꓳ꓿ ꓖꓳ ꓡꓱ ꓫꓵꓽ ꓔꓯ ꓠꓴ ꓕꓽ ꓛꓳ꓿ ꓕꓽ ꓠ ꓡꓳ꓿ ꓠꓴ ꓬꓰˍ ꓟ ꓟꓲꓽ ꓔꓯ ꓕꓶꓻ ꓕꓶꓻ ꓬꓲ ꓑꓶꓸ ꓛꓶ ꓠ ꓗꓪ ꓛꓲ ꓬꓰ ꓐ ꓡ ꓠꓽ ꓠꓴ ꓢꓯꓼ ꓕꓵꓼ ꓠ ꓗꓹ ꓡꓳ꓿ ꓬꓲ ꓟꓶꓽ ꓗꓪ ꓟꓲꓽ ꓖꓳ ꓟ ꓧꓪꓸ ꓡꓰ ꓥ ꓟꓲ ꓞꓳꓸ ꓡꓰ ꓥ ꓟꓲ ꓠꓴ ꓔꓯ ꓠꓬꓲ ꓢꓶꓽ ꓠꓬꓲ ꓟꓽ ꓟꓵ ꓐꓯ ꓠꓬꓲ ꓢꓴ ꓠꓴ ꓚꓳ ꓡꓳ ꓗꓪ ꓮꓽ ꓟꓬꓹ ꓙꓳˍ ꓥꓳ꓿ ꓠꓴ ꓬꓰˍ ꓟ ꓟꓲꓽ ꓠꓬ ꓠꓴ ꓕꓲ ꓣꓳˍ ꓓꓰꓽ ꓟꓽ ꓥ꓿ ꓢꓴ ꓡꓰ ꓠꓴ ꓔꓯ ꓛꓳꓽ ꓠꓬꓹ ꓢꓴ ꓠꓬꓲ ꓠꓬꓹ ꓢꓴ ꓮꓽ ꓟꓬꓹ ꓠꓬꓹ ꓥꓳ꓿ ꓖꓳ ꓟ ꓪꓴꓸ ꓠꓬꓲ ꓕꓱ ꓡꓱ ꓫꓵꓽ ꓔꓯ ꓠꓴ ꓡꓳꓸ ꓠꓬꓲ ꓢꓷꓸ ꓠꓴ ꓟꓲꓽ ꓔꓯ ꓟꓽ ꓬꓰ ꓬꓰ ꓬꓲ ꓔꓲꓽ ꓫꓵ ꓗꓪ ꓐꓰ ꓛꓬꓻ ꓦꓲ ꓗꓷ ꓐꓷˍ ꓠꓬ ꓠꓴ ꓠꓯ ꓟꓬꓽ ꓠꓬꓲ ꓪꓴꓽ ꓟꓴ ꓡ ꓟ ꓜꓶꓻ ꓗꓪ ꓛꓲ ꓠꓹ ꓟ ꓮꓽ ꓘꓶꓻ ꓫꓸ ꓔ ꓟ ꓥ ꓡꓳ꓿ ꓖꓳ ꓟ ꓪꓴꓸ ꓠꓬꓲ ꓠꓴ ꓔꓯ ꓐꓯ ꓠꓬꓲꓸ ꓔꓳꓸ ꓫꓵꓽ ꓠꓬꓲ ꓟꓽ ꓟꓵ ꓫꓵꓽ ꓠꓲꓹ ꓜꓳꓸ ꓫꓵꓽ ꓮꓽ ꓟꓬꓹ ꓙꓳˍ ꓥ ꓟꓲ ꓖꓳ ꓔꓶ ꓔꓯ ꓠꓴ ꓠꓲꓹ ꓟ ꓘꓴꓽ ꓗꓪ ꓠꓴ ꓟꓬ ꓢꓶꓽ ꓗꓪ ꓠꓴ ꓠꓲꓹ ꓟ ꓗꓪ ꓕꓽ ꓗꓷ ꓦ꓾ ꓠꓴ ꓪꓴꓸ ꓠꓶꓸ ꓗꓪ ꓕꓽ ꓗꓷ ꓦ꓾ ꓠꓴ ꓬꓰˍ ꓟ ꓟꓲꓽ ꓔꓯ ꓕꓶꓻ ꓕꓶꓻ ꓬꓰ ꓢꓷꓸ ꓧꓪꓸ ꓡꓰ ꓠ ꓗꓪ ꓛꓲ ꓢꓯꓼ ꓕꓵꓼ ꓠꓹ ꓟ ꓠꓴ ꓬꓲꓻ ꓙꓲꓽ ꓙꓳˍ ꓡꓳ꓿ ꓠꓬꓲꓸ ꓠꓬꓲ ꓣꓳ ꓗꓳꓹ ꓡꓳ ꓗꓪ ꓞꓳ ꓙꓳ ꓔꓬ ꓟ ꓬꓲꓼ ꓤ ꓠꓬꓲ ꓤ ꓐꓴ ꓮꓽ ꓙꓵ ꓣꓳ ꓠꓬ ꓣꓳ ꓫꓵꓽ ꓠꓬꓲ ꓗꓴꓸ ꓚ ꓓꓰꓽ ꓚꓬꓴ ꓫꓵꓽ ꓟꓽ ꓥ꓿ ꓠꓱꓸ ꓐꓯꓼ ꓞꓳ ꓫꓵꓽ ꓡꓽ ꓐꓶꓽ ꓐꓰ ꓕꓲ ꓛꓳꓺꓼ ꓟꓲ ꓠꓯ ꓞꓳ ꓙꓳ ꓚꓱꓹ ꓠꓯꓸꓼ ꓗꓪ ꓢꓯꓼ ꓕꓵꓼ ꓔꓬ ꓟ ꓥ ꓡꓳ꓿ ꓖꓳ ꓟ ꓪꓴꓸ ꓠꓬꓲ ꓠꓴ ꓬꓰˍ ꓟ ꓟꓲꓽ ꓚꓱꓹ ꓥ ꓔ ꓑꓳꓸ ꓔꓯ ꓐꓯ ꓗꓷˍ ꓟ ꓚꓱꓹ ꓔꓯ ꓓꓵꓽ ꓙꓽ ꓢꓷꓸ ꓜꓲ ꓜꓲ ꓟꓳꓻ ꓟꓳꓻ ꓢꓳꓼ ꓢꓷꓸ ꓣꓳ ꓬꓰˍ ꓟ ꓟꓲꓽ ꓔꓯ ꓕꓶꓻ ꓕꓶꓻ ꓢꓯꓼ ꓕꓵꓼ ꓪ ꓡꓰ ꓝꓲ꓿ ꓬꓰˍ ꓟ ꓟꓲꓽ ꓮꓽ ꓙꓵ ꓧꓪꓸ ꓡꓰ ꓢꓷꓸ ꓗꓸ ꓛꓲˍ ꓟ ꓔꓬ ꓢ ꓟ ꓜꓶꓻ ꓦꓬꓼ ꓠꓬꓲ ꓗꓪ ꓞꓳ ꓙꓳ ꓪ ꓡꓰ ꓝꓲ꓿ ꓔꓬ ꓢ ꓪ ꓡꓰ ꓝꓲ꓿ ꓮꓽ ꓙꓵ ꓢꓴ ꓧꓪ ꓧꓪ ꓔꓬ꓿ ꓮ ꓟꓶ ꓠꓬ ꓬꓲ ꓟꓶꓽ ꓕꓲ ꓚꓳ ꓥ ꓟ ꓡꓳꓹ ꓬꓰˍ ꓟ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓳ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓠꓽ ꓡꓳ ꓢꓰꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓲ ꓡꓲ ꓗꓸ ꓞꓹ ꓟ ꓠꓬꓲ ꓔꓯ ꓘꓳ ꓣꓴ ꓟꓶ ꓡꓰ ꓝꓲ꓿ ꓮꓽ ꓙꓵ ꓢꓴ ꓧꓪ ꓧꓪ ꓔꓬ꓿ꓕꓲ ꓑ ꓤ ꓕꓲ ꓑ ꓤ ꓠꓴ ꓐꓯ ꓘꓶ ꓡꓶꓸ ꓔꓬ ꓑꓶꓸ ꓔꓬ ꓒꓳꓹ ꓙꓰ ꓔꓬ ꓡꓳꓸ ꓠꓬ ꓔꓬ ꓢꓴ ꓕꓲ ꓣꓳ ꓠꓲꓹ ꓟ ꓤ ꓥꓪ ꓔꓯ ꓠꓲꓹ ꓟ ꓙ ꓡꓰ ꓙ ꓡꓰ ꓓꓪ ꓡꓰ ꓫꓵ꓿